ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓽ ꓔꓯ ꓠ ꓠꓹ ꓢꓲ ꓖꓶ ꓔꓯ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓠꓻ ꓢ ꓠꓬꓲ ꓗꓪ ꓣꓳ ꓐ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓓꓴ ꓔꓶ ꓕꓽ ꓟ ꓟꓲ ꓠꓲ ꓡ ꓞꓳ ꓢꓲ ꓜꓴ ꓚꓱ ꓔꓶ ꓫꓵ ꓔꓶ ꓙꓵ ꓔꓶ ꓟ ꓚꓱ ꓐꓰ ꓟꓴ ꓗꓪ ꓡꓲ ꓫꓴ ꓔꓯ ꓣꓳ ꓐꓴ ꓠ ꓠꓹ ꓪ ꓓꓴ ꓥꓳ꓿ ꓔ ꓐꓴ ꓠꓬ ꓒꓳꓹ ꓬꓲ ꓟꓲ ꓗꓪ ꓐꓰ ꓠꓬꓲ ꓠꓬꓲ ꓟ ꓢꓲ ꓫꓬ ꓓꓴ ꓝꓲ ꓔꓯ ꓔꓶ ꓕꓽ ꓖꓴ ꓩꓴ ꓡ ꓥꓳ꓿ ꓠ ꓠꓹ ꓘꓳ ꓣꓴ ꓢꓴ ꓦ ꓢꓰ ꓪ ꓣꓳ ꓓꓴ ꓬꓲ ꓡꓯ ꓪꓴ-ꓢ ꓔꓯ ꓣꓳ ꓪꓴꓸ ꓠꓶꓸ ꓗꓪ ꓐꓰ ꓡꓰ ꓣꓱꓽ ꓢꓲ ꓠꓬꓲ ꓧꓪ ꓔꓬ ꓢꓴ ꓒꓬꓱꓽ ꓔꓬ ꓡ ꓕꓱ ꓡꓱ ꓬꓰ ꓔꓬ ꓐꓷˍ ꓠꓬ ꓣꓳ ꓔꓯ ꓕꓲ ꓑꓹ ꓤ ꓠꓽ ꓠꓹ ꓟ ꓐꓱ ꓠꓬꓲꓸ ꓠꓬꓲ ꓢꓲꓽ ꓫꓬ ꓕꓳ ꓗꓪ ꓐꓰ ꓐꓯ ꓟꓸ ꓖꓶ ꓔ ꓟ ꓟꓲ ꓥ ꓡꓳ꓿ ꓧꓪ ꓧꓪ ꓠꓬꓲꓸ ꓠꓬꓲ ꓪꓴꓸ ꓠꓹ ꓟ ꓢꓲꓽ ꓫꓬ ꓕꓳ ꓠꓬ ꓟ-ꓕꓲ ꓕꓳ ꓶ 11 ꓕꓱ 25 ꓞꓲ ꓗꓪ ꓐꓰ 27 ꓞꓲ ꓗꓪ ꓛꓲ ꓪꓴꓸ ꓢꓲ ꓥꓳ꓿ ꓖꓳ ꓕꓯ ꓬꓰ-ꓢꓴ ꓡꓰ ꓐꓹ ꓐꓽꓳ꓾ ꓟꓴꓽ ꓗꓪ ꓟꓲ ꓠꓯ ꓢꓲ ꓒꓽꓳ꓾ ꓠꓴ ꓔꓯ ꓫꓸ ꓟꓴ꓿ ꓮ ꓡꓲꓳ ꓐꓯ ꓠꓬ ꓠꓴ ꓠꓽ ꓙꓽ ꓙꓲꓼ ꓢꓴˍ ꓐꓰ ꓢꓷꓸ ꓠꓲꓹ ꓙꓳ ꓢꓴ ꓐꓴ ꓔꓯˍ ꓐꓰ ꓕꓱ ꓟꓬ ꓫꓵꓽ ꓟ ꓚꓵ ꓔ ꓢꓲ ꓤ ꓠꓱ ꓤ ꓔꓯ ꓟꓳꓸ ꓖꓶ ꓡꓺꓳ꓿ ꓥ ꓡꓳ ꓐꓹ ꓐꓽꓳ꓾ ꓠꓴ ꓠꓲꓹ ꓒꓴˍ ꓟ ꓠꓽ ꓕꓱ ꓡꓱ ꓥꓳ꓿ ꓙꓳˍ ꓟ ꓥ ꓔ ꓑꓳꓸ ꓠꓬ ꓥꓪ ꓐꓹ ꓐ ꓡꓰ ꓥꓪ ꓔꓯ ꓡꓯꓼ ꓙꓱ ꓔ ꓟ ꓥ ꓡꓳ꓿ ꓐꓹ ꓐ ꓟꓽ ꓥ ꓠꓬ ꓮꓸ ꓐꓲ ꓔꓯ ꓢꓷꓸ ꓢꓴ ꓟꓽ ꓙꓳ꓿ ꓝꓮꓲ ꓮꓸ ꓐꓲ ꓡꓰ ꓟꓳꓸ ꓖꓶ ꓠꓲꓹ ꓫꓵ ꓢꓴ ꓖꓳ ꓕꓲ ꓣꓳ ꓟꓽ ꓥ ꓠꓬ ꓐꓹ ꓐ ꓔꓯ ꓢꓷꓸ ꓢꓴ ꓟꓽ ꓙꓳ꓿ ꓮ ꓟꓶ ꓟꓴ ꓗꓹ ꓟ ꓠꓬ ꓪꓴ-ꓢ ꓬꓲ ꓶꓼ ꓓꓳ ꓫꓱꓹ ꓓꓳ ꓕꓳ ꓶ ꓗꓪ ꓐꓰ ꓥ ꓡꓳ꓿ ꓠꓬꓲꓸ ꓠꓬꓲ ꓟꓴ ꓗꓹ ꓟ ꓢꓲꓽ ꓫꓬ ꓕꓳ ꓶ ꓟ-ꓕꓲ ꓕꓳ ꓶ ꓗꓪ ꓢꓲ ꓒꓽ ꓬꓰ-ꓢꓴ ꓙꓲ-ꓢꓴ ꓡꓰ ꓗꓪ ꓘꓴ ꓗꓷ ꓟ ꓚꓴ ꓔꓯ ꓣꓳ ꓠ ꓡꓳ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓐꓹ ꓐꓽꓳ꓾ ꓟꓴꓽ ꓗꓪ ꓟꓲ ꓠꓯ ꓢꓲ ꓒꓽꓳ꓾ ꓠꓴ ꓔꓯ ꓫꓸ ꓟꓴ ꓕꓱ ꓡꓱ ꓐꓰ ꓙꓽ ꓣꓳˍ ꓟ ꓠꓲꓹ ꓟ ꓗꓪ ꓐꓰ ꓢꓲ ꓒꓽ ꓬꓰ-ꓢꓴ ꓙꓲ-ꓢꓴ ꓠꓬ ꓪꓽ ꓘꓴ ꓗꓷ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓤ ꓠꓱ ꓤ ꓐꓰ ꓐꓯˍ ꓟ ꓠꓬ ꓢꓲ ꓒꓽ ꓬꓰ-ꓢꓴ ꓙꓲ-ꓢꓴ ꓠꓬ ꓙꓽ ꓣꓳˍ ꓟ ꓠꓲꓹ ꓟ ꓗꓪ ꓐꓰ ꓐꓯˍ ꓟ ꓟꓲ ꓥ ꓡꓳ꓿ ꓚꓲ ꓛꓬ ꓮꓽ ꓘꓶꓸ ꓓꓻ ꓢꓴ ꓟꓽ ꓥ꓾ ꓪꓴ-ꓢ ꓢꓯꓼ ꓪꓽ ꓗꓪ ꓐꓰ ꓮꓸ ꓫꓵ ꓔꓯ ꓥ ꓟꓲ ꓬꓲꓼ ꓐ ꓡ ꓟ ꓑꓶꓸ ꓓꓴ ꓪꓴ-ꓢ ꓠꓯꓸꓼ ꓗꓪ ꓙꓽ ꓣꓳˍ ꓟ ꓠꓲꓹ ꓟ ꓗꓪ ꓐꓰ ꓶꓻ ꓓꓰ ꓪꓽ ꓘꓴ ꓠꓹ ꓟ ꓐꓱ ꓮꓽ ꓘꓶꓸ ꓛꓲ ꓣꓳ ꓚ ꓟ ꓔꓯ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓟꓸ ꓖꓶ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓠꓬꓲꓸ ꓠꓬꓲ ꓣꓳ ꓙꓲ-ꓢꓴ ꓢꓲ ꓤ ꓐꓴ ꓙꓽ ꓣꓳˍ ꓟ ꓠꓲꓹ ꓟ ꓔꓯ ꓣꓱꓽ ꓢꓲ ꓠꓬꓲ ꓮꓸ ꓫꓵ ꓬꓰˍ ꓥ ꓟꓲ ꓪꓴ-ꓢ ꓔꓯ ꓠꓲꓹ ꓠꓴ ꓢꓲ ꓠꓬꓲ ꓙꓽ ꓣꓳˍ ꓟ ꓠꓲꓹ ꓟ ꓗꓪ ꓐꓰ ꓞꓳ ꓙꓳ ꓢꓯꓸ ꓔꓬ ꓠꓹ ꓟ ꓐꓱ ꓣꓳ ꓢꓯꓼ ꓕꓴ ꓠꓹ ꓟ ꓟꓲ ꓥ ꓡꓳ꓿ ꓪꓴ-ꓢ ꓣꓱꓽ ꓛꓰ ꓔꓯ ꓣꓳ ꓶꓻ ꓓꓰ ꓪꓽ ꓘꓴˍ ꓕꓯ ꓟꓽ ꓐꓲ ꓜꓲꓼˍ ꓟ ꓔꓯ ꓠ ꓠꓬꓲ ꓔꓬ ꓢꓴ ꓟꓽ ꓥ ꓥ꓿ ꓣꓳ ꓠꓬ ꓙꓽ ꓣꓳˍ ꓟ ꓠꓲꓹ ꓟ ꓗꓪ ꓐꓰ ꓪꓴ-ꓢ ꓔꓯ ꓮ ꓕꓯ ꓥ ꓟꓲ ꓣꓱꓽ ꓬꓯꓼˍ ꓟ ꓣꓱꓽ ꓞꓹ ꓟ ꓣꓳ ꓠꓯꓸꓼ ꓗꓪ ꓢꓯꓼ ꓐꓽˍ ꓟ ꓪꓴꓸ ꓠꓬꓲ ꓪꓴ-ꓢ ꓡꓰ ꓢꓯꓼ ꓪꓽ ꓖꓶ ꓠꓹ ꓟ ꓐꓱ ꓙꓽ ꓣꓳˍ ꓟ ꓠꓲꓹ ꓟ ꓗꓪ ꓐꓰ ꓶꓼ ꓓꓲꓽ ꓪꓽ ꓘꓴ ꓠꓹ ꓟ ꓣꓳ ꓚꓲˍ ꓟ ꓔꓯ ꓐꓯ ꓟꓸ ꓖꓶ ꓡ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓐꓹ ꓐ ꓟꓽ ꓥ ꓠꓬ ꓮꓸ ꓐꓲ ꓔꓯ ꓢꓷꓸ ꓢꓴ ꓟꓽ ꓙꓳ꓿ ꓝꓮꓲ ꓮꓸ ꓐꓲ ꓡꓰ ꓟꓸ ꓖꓶ ꓠꓲꓹ ꓫꓵ ꓢꓴ ꓖꓳ ꓕꓲ ꓣꓳ ꓟꓽ ꓥ ꓠꓬ ꓐꓹ ꓐ ꓔꓯ ꓢꓷꓸ ꓢꓴ ꓟꓽ ꓙꓳ ꓐꓰ ꓐꓯ ꓔ ꓟ ꓟꓲ ꓥ ꓡꓳ꓿ ꓕꓱ ꓟ ꓠꓬ ꓐꓹ ꓐ ꓤ ꓔꓲ ꓢꓲꓽ ꓫꓬ ꓟ ꓢ ꓣꓳ ꓕꓲ ꓗꓳꓸ ꓓꓰ ꓪꓴ-ꓢ ꓠꓬ ꓠꓴ ꓠꓲꓹ ꓗꓪ ꓐꓰ ꓮꓽ ꓙꓵ ꓠꓬ ꓪꓺꓼ ꓡꓰ ꓧꓳ ꓫꓱꓹ ꓡꓰ ꓧꓪ ꓟ ꓚꓱꓹ ꓔꓯ ꓐꓯ ꓟꓸ ꓖꓶ ꓔ ꓟ ꓟꓲ ꓥ ꓡꓳ꓿ ꓗꓳ ꓡꓱ ꓠꓬꓲ ꓣꓳ ꓙꓲ-ꓢꓴ ꓢꓲ ꓤ ꓐꓴ ꓠꓬ ꓙꓵꓽ ꓗ ꓔꓯ ꓛꓳ ꓢꓴ ꓐꓴˍ ꓡꓰ ꓟꓽ ꓥ꓿ ꓣꓳ ꓠꓬ ꓢ ꓣꓳ ꓕꓲ ꓗꓳꓸ ꓓꓰ ꓪꓴ-ꓢ ꓠꓴ ꓠꓲꓹ ꓠꓯꓸꓼ ꓗꓪ ꓓꓴꓽ ꓡꓰ ꓠꓹ ꓟ ꓐꓱ ꓘꓴ ꓟꓶ ꓡꓰ ꓢꓴ ꓐꓴ ꓘꓴ ꓔ ꓢꓴ ꓐꓴˍ ꓟꓲ ꓥ ꓡꓳ꓿ ꓝꓮꓲ ꓢꓲ ꓒꓽ ꓬꓰ-ꓢꓴ ꓙꓲ-ꓢꓴ ꓡꓰ ꓪꓴ-ꓢ ꓣꓱꓽ ꓛꓰ ꓠꓬ ꓮꓽ ꓘꓶꓸ ꓛꓲ ꓣꓳ ꓚ ꓟ ꓔꓯ ꓟꓸ ꓖꓶ ꓔ ꓟ ꓟꓲ ꓥ ꓡꓳ꓿ ꓪꓴ-ꓢ ꓡꓰ ꓬꓲ ꓧꓶꓸ ꓞꓯꓼ ꓣꓳ ꓟꓲ ꓠꓯ ꓡ ꓞꓳ ꓔꓬ ꓗꓪ ꓡꓽ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓠꓬꓲꓸ ꓠꓬꓲ ꓬꓲ ꓠꓬ ꓣꓳ ꓐꓰ ꓕꓲ ꓪꓺꓼ ꓔꓬ ꓟ ꓔꓯ ꓟꓲ ꓢ ꓔꓬ ꓟ ꓙꓵꓹ ꓕꓯ ꓢꓲꓽ ꓫꓬ ꓗꓳ ꓓꓵꓽ ꓠꓯꓸꓼ ꓗꓪ ꓬꓲ ꓚꓵ ꓚꓵ ꓔꓬ ꓟ ꓔꓯ ꓟꓳꓸ ꓖꓶ ꓔ ꓟ ꓟꓲ ꓥ ꓡꓳ꓿ ꓖꓳ ꓡꓱ ꓠꓬꓲ ꓣꓳ ꓠꓬ ꓙꓽ ꓣꓳˍ ꓟ ꓠꓲꓹ ꓟ ꓗꓪ ꓐꓰ ꓢꓲ ꓒꓽ ꓬꓰ-ꓢꓴ ꓙꓲ-ꓢꓴ ꓔꓯ ꓘꓳ ꓣꓴ ꓢꓲ ꓠꓬꓲ ꓪꓴ-ꓢ ꓠꓴ ꓠꓲꓹ ꓔꓯ ꓣꓳ ꓠꓲꓹ ꓟ ꓠꓯꓸꓼ ꓗꓪ ꓓꓴꓽ ꓡ ꓠꓹ ꓟ ꓐꓱ ꓣꓳ ꓠꓲꓹ ꓟ ꓔꓯ ꓒꓴ ꓔ ꓠꓹ ꓟ ꓐꓱ ꓣꓳ ꓚ ꓟ ꓔꓯ ꓢꓲ ꓒꓽ ꓬꓰ-ꓢꓴ ꓙꓲ-ꓢꓴ ꓡꓰ ꓐꓯ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓘꓳ ꓣꓴ ꓓꓴ ꓬꓲ ꓡꓯ ꓢꓲꓽ ꓫꓬ ꓕꓳ ꓗꓪ ꓐꓰ ꓣꓳ ꓚꓲ ꓛꓬ ꓔꓯ ꓠ ꓠꓬꓲ ꓠꓹ ꓟ ꓐꓱ ꓣꓳ ꓔꓯ ꓠ ꓠꓬꓲ ꓔꓬ ꓟ ꓠꓬ ꓣꓳ ꓚꓲ ꓛꓬ ꓢꓯꓸ ꓪꓽ ꓗꓪ ꓐꓰ ꓞꓳ ꓙꓳ ꓢꓯꓸ ꓔꓬ ꓟ ꓙꓵꓹ ꓕꓯ ꓓꓴꓽ ꓙꓽ ꓪꓴꓽ ꓧꓶ ꓔꓬ ꓡ꓿ ꓝꓮꓲ ꓪꓴ-ꓢ ꓔꓯ ꓣꓳ ꓪꓴꓸ ꓠꓶꓸ ꓗꓪ ꓐꓰ ꓡꓰ ꓣꓱꓽ ꓢꓲ ꓠꓬꓲ ꓧꓪ ꓔꓬ ꓢꓴ ꓒꓬꓱꓼ ꓔꓬ ꓡ꓿ ꓕꓱ ꓡꓱ ꓬꓰ ꓔꓬ ꓐꓷˍ ꓠꓬ ꓣꓳ ꓔꓯ ꓕꓲ ꓑꓹ ꓤ ꓠꓽ ꓠꓹ ꓟ ꓐꓱ ꓠꓬꓲꓸ ꓠꓬꓲ ꓢꓲꓽ ꓫꓬ ꓕꓳ ꓗꓪ ꓐꓰ ꓐꓯ ꓟꓸ ꓖꓶ ꓔ ꓟ ꓟꓲ ꓥ ꓡꓳ꓿ ꓠꓬꓲꓸ ꓠꓬꓲ ꓣꓳ ꓔꓯ ꓢꓲ ꓒꓽ ꓬꓰ-ꓢꓴ ꓙꓲ-ꓢꓴ ꓡꓰ ꓪꓴ-ꓢ ꓠꓴ ꓠꓲꓹ ꓔꓯ ꓘꓳ ꓣꓴ ꓠꓹ ꓟ ꓐꓱ ꓙꓽ ꓣꓳˍ ꓟ ꓠꓲꓹ ꓟ ꓗꓪ ꓐꓰ ꓬꓲ ꓠꓯꓸꓼ ꓗꓪ ꓡ ꓠꓹ ꓟ ꓐꓱ ꓘꓴ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓠꓬꓲꓸ ꓠꓬꓲ ꓠꓴ ꓥꓪ ꓔꓯ ꓣꓳ ꓚꓲ ꓛꓬ ꓔꓯ ꓟꓲ ꓓꓳꓽ ꓧꓪ ꓠꓹ ꓟ ꓚꓲ ꓛꓬ ꓓꓻˍ ꓟ ꓮꓽ ꓙꓵ ꓔꓯ ꓪꓴ-ꓢ ꓟꓲꓽ ꓙꓬ ꓗꓪ ꓛꓽ ꓔ ꓢꓲ ꓠꓬꓲ ꓙꓽ ꓣꓳˍ ꓟ ꓠꓲꓹ ꓟ ꓣꓱꓽ ꓢꓲ ꓠꓬꓲ ꓬꓲ ꓠꓯꓸꓼ ꓗꓪ ꓶꓼ ꓓꓲꓽ ꓪꓽ ꓘꓴ ꓠꓹ ꓟ ꓐꓱ ꓪꓴ-ꓢ ꓠꓴ ꓠꓲꓹ ꓔꓯ ꓘꓳ ꓣꓴ ꓠꓹ ꓟ ꓐꓱ ꓠꓴ ꓥꓪ ꓔꓯ ꓘꓴ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓯꓸꓼ ꓗꓪ ꓡꓻ ꓓꓴ ꓬꓲ ꓡꓯ ꓙꓽ ꓣꓳˍ ꓟ ꓠꓲꓹ ꓟ ꓗꓪ ꓐꓰ ꓪꓴ-ꓢ ꓠꓴ ꓠꓲꓹ ꓔꓯ ꓘꓳ ꓣꓴ ꓓꓴ ꓬꓲ ꓡꓯ ꓠꓸ ꓡꓳꓸ ꓘꓳ ꓣꓴ ꓖꓶ ꓡ ꓢꓴ ꓪꓽ ꓙꓲ-ꓢꓴ ꓔꓯ ꓮꓽ ꓘꓶꓻ ꓫꓸ ꓟꓳ ꓪ꓿ ꓕꓱ ꓕꓲ ꓐ ꓗꓪ ꓠꓬ ꓙꓽ ꓢꓲ ꓕꓽ ꓠꓽ ꓣꓳ ꓟ ꓡꓰ ꓐꓰ ꓟꓽ ꓖꓶ ꓡ ꓟ ꓟꓲ ꓠꓲ ꓡ ꓞꓳ ꓢꓴ ꓙꓳ ꓙꓱ ꓔꓯ ꓠꓽ ꓠꓽ ꓘꓳ ꓣꓴ ꓓꓴ ꓬꓲ ꓡꓯ꓿ ꓠꓬꓲꓸ ꓠꓬꓲ ꓥꓯ ꓤ ꓠꓴ ꓤ ꓐꓴ ꓔꓯ ꓐꓯ ꓠꓹ ꓟꓽ ꓗꓹ ꓟ ꓫꓸ ꓪ ꓫꓵꓽ ꓙꓱ ꓗꓪ ꓐꓰ ꓢꓶ ꓙ ꓟꓳ ꓙ ꓪꓴ ꓡ ꓥꓳ꓿ ꓓ ꓪꓴ ꓠꓬ ꓞꓳ ꓟꓳꓽ ꓫꓸ ꓪ ꓔꓯ ꓡꓰ ꓠꓽ ꓠꓹ ꓠꓽ ꓗꓹ ꓡꓳ꓿ ꓣꓳ ꓕꓱ ꓡꓱ ꓐꓯ ꓔꓬ ꓟ ꓦꓬꓼ ꓠꓬꓲ ꓟꓬꓽ ꓡ ꓕꓯ ꓤ ꓠꓴ ꓤ ꓐꓴ ꓬꓲ ꓪꓽ ꓠꓲꓹ ꓟ ꓠꓲꓹ ꓗꓪ ꓥꓯ ꓞꓳ ꓟꓳꓽ ꓫꓸ ꓪ ꓔꓯ ꓡꓰ ꓠꓽ ꓠꓹ ꓠꓽ ꓡꓳ ꓥ ꓐꓰ ꓙꓽ ꓟꓶ ꓢꓲ ꓬꓲ ꓪꓽ ꓒꓬꓱꓼ ꓠꓲꓹ ꓫꓵˍ ꓟ ꓬꓲ ꓪꓽ ꓓꓴꓽ ꓙˍ ꓟ ꓙꓳ ꓥ ꓟꓲ ꓞꓳ ꓟꓳꓽ ꓐꓴ ꓟꓽ ꓪꓽ ꓡ ꓐꓷˍ ꓥꓳ ꓐꓰ ꓬꓲ ꓪꓽ ꓪꓴꓸ ꓠꓶꓸ ꓗꓪ ꓙꓽ ꓟꓶ ꓡꓰˍ ꓟ ꓙꓳˍ ꓡꓳ꓿ ꓞꓳ ꓟꓳꓽ ꓪꓴꓸ ꓡꓰ ꓜꓳꓽˍ ꓥꓳ꓾ ꓞꓳ ꓟꓳꓽ ꓪꓴꓸ ꓡꓰ ꓓꓻˍ ꓥꓳ꓾ ꓞꓳ ꓟꓳꓽ ꓪꓴꓸ ꓡꓰ ꓢꓶꓸ ꓔ ꓥꓳ ꓐꓰ ꓞꓳ ꓟꓳꓽ ꓐꓴ ꓕꓱ ꓡꓱ ꓙꓽ ꓟꓶˍ ꓟ ꓠꓬ ꓥꓳꓽ ꓡꓰˍ ꓟ ꓥ ꓡꓳ꓿ ꓞꓳ ꓟꓳꓽ ꓐꓴ ꓙꓽ ꓟꓶˍ ꓟ ꓡꓰ ꓐꓰ ꓕꓱ ꓡꓱ ꓐꓰ ꓗꓹ ꓕꓲ ꓤ ꓠꓴ ꓤ ꓐꓴ ꓕꓲ ꓜꓶ ꓗꓪ ꓫꓬꓹ ꓔꓱꓹ ꓠꓹ ꓟ ꓮꓽ ꓘꓶꓻ ꓬꓲꓻ ꓫꓸ ꓡꓰˍ ꓟ ꓥ ꓡꓳ꓿ ꓖꓳ ꓡꓱ ꓐꓯ ꓠꓬ ꓮ ꓡꓲ ꓠ ꓠꓹ ꓢ ꓠꓽ ꓫꓸ ꓪ ꓔꓯ ꓕꓱ ꓠ ꓗꓹ ꓡ ꓐꓯ ꓠꓬ ꓬꓲ ꓪꓽ ꓬꓰ ꓠꓲꓹ ꓫꓵˍ ꓟ ꓬꓲ ꓪꓽ ꓬꓰ ꓥꓳꓽ ꓡꓰˍ ꓟ ꓔꓯ ꓕꓱ ꓟ ꓠꓬ ꓕꓱ ꓡꓱ ꓥ ꓡꓳ꓿ ꓕꓱ ꓡꓱ ꓬꓰˍ ꓟ ꓠꓬ ꓟꓽ ꓙꓵ꓾ ꓕꓱ ꓡꓱ ꓬꓰˍ ꓟ ꓠꓬ ꓙꓵꓻˍ ꓡꓳ ꓐꓰ ꓬꓲ ꓪꓽ ꓠ ꓠꓹ ꓢ ꓠꓽ ꓫꓸ ꓪ ꓔꓯ ꓕꓱ ꓠꓹ ꓟ ꓐꓱ ꓶ ꓠꓬ ꓣꓳꓽ ꓮꓽ ꓐꓽ ꓟ ꓣꓱꓽ ꓢꓴ ꓐꓴ ꓮꓸ ꓓꓲ ꓣꓳ ꓙꓰˍ ꓟ ꓥ ꓡꓳ꓿ ꓝꓮꓲ ꓠꓻ ꓐ ꓠꓬꓲꓽ ꓠꓬ ꓕꓽ ꓥꓳ ꓓꓶꓽ ꓗꓷ ꓓꓴ ꓥ ꓢꓶ ꓠꓴ ꓟꓽ ꓥꓶ ꓠꓽ ꓡꓰ ꓐꓯ ꓥꓪ ꓡꓰ ꓓꓶꓽ ꓓꓴ ꓥꓳ ꓐꓰ ꓕꓲ ꓐꓱ ꓮꓽ ꓐꓽ ꓟ ꓣꓱꓽ ꓢꓴ ꓐꓴ ꓠꓬ ꓕꓱ ꓡꓱ ꓐꓰ ꓔꓬ ꓟ ꓔꓯ ꓣꓳ ꓡꓳꓸ ꓟꓳˍ ꓡꓳ꓿ ꓕꓱ ꓟ ꓠꓬ ꓮꓽ ꓐꓽ ꓮ ꓟ ꓐꓴ ꓠꓲꓹ ꓟ ꓜꓲꓽ ꓟꓽ ꓘꓴ ꓟ ꓑꓶꓸ ꓓꓴ ꓠꓲꓹ ꓢꓲꓼˍ ꓟ ꓑꓶꓸ ꓓꓴ ꓕꓱ ꓗꓷ ꓡ ꓟ ꓫꓸ ꓪ ꓐꓰ ꓡ ꓥ ꓟꓲ ꓕꓱ ꓗꓪ ꓢꓯꓼ ꓖꓶ ꓠꓲꓹ ꓫꓵˍ ꓟ ꓠꓬ ꓮꓸ ꓫꓵ ꓪꓴꓸ ꓠꓬꓲ ꓥꓴ ꓔꓬ ꓡ꓿ ꓬꓲ ꓥꓴ ꓔꓬ ꓟ ꓬꓲ ꓚꓱꓹ ꓔꓯ ꓣꓳ ꓢꓷꓸ ꓕꓯ ꓢꓲ ꓕꓱ ꓟ ꓠꓬ ꓥꓴ ꓟꓽ ꓛꓵ꓾ ꓕꓱ ꓡꓱ ꓫꓵꓽ ꓔꓯ ꓠꓬ ꓥꓴ ꓠꓽ ꓟꓽ ꓔ ꓥꓪ ꓜꓽ ꓥꓪ ꓜꓽ ꓟꓶ ꓐꓰ ꓐꓰ ꓢꓲ ꓠꓬꓲ ꓡ ꓠꓹ ꓟ ꓗꓪ ꓕꓱ ꓡꓱ ꓟꓽ ꓗꓷ ꓡꓰ ꓠꓹ ꓟ ꓮ ꓡꓲ ꓜꓽ ꓟꓳ ꓢꓲ ꓔꓬ ꓠꓹ ꓟ ꓔꓯ ꓥ ꓟꓲ ꓬꓲ ꓪꓽ ꓠꓸ ꓑꓳ ꓗꓪ ꓠ ꓠꓹ ꓢ ꓡꓰ ꓠꓽ ꓫꓸ ꓪ ꓔꓯ ꓕꓱ ꓗꓷ ꓕꓲ ꓠꓬ ꓟꓬꓽ ꓠꓬꓲ ꓙꓲˍ ꓟ ꓥ ꓡꓳ꓿ ꓝꓮꓲ ꓠꓽ ꓐ ꓢ ꓠꓬ ꓮꓽ ꓘꓶꓸ ꓠꓸ ꓟꓬ ꓖꓶ ꓗꓷ ꓠꓴ ꓠꓬ ꓪꓴꓽ ꓢꓴ ꓥ ꓟ ꓑꓶꓸ ꓓꓴ ꓣꓳ ꓢꓴ ꓔꓯ ꓖꓶ ꓐꓰ ꓮꓽ ꓐꓽ ꓟ ꓣꓱꓽ ꓢꓴ ꓐꓴ ꓕꓱ ꓡꓱ ꓐꓯ ꓔꓬ ꓟ ꓮꓽ ꓟꓬꓹ ꓙꓳˍ ꓟ ꓥ ꓡꓳ꓿ ꓖꓳ ꓡꓱ ꓐꓯ ꓠꓬ ꓮ ꓡꓲ ꓟꓸ ꓖꓶ ꓠꓯꓹ ꓡ ꓐꓯ ꓠꓬ ꓥꓪ ꓜꓽ ꓥꓪ ꓜꓽ ꓟꓶ ꓠꓴ ꓶꓻ ꓤ ꓟꓽ ꓥ ꓟ ꓑꓶꓸ ꓓꓴ ꓠꓴ ꓡꓳ ꓖꓪ ꓠꓲꓹ ꓫꓵˍ ꓠꓬ ꓓꓲꓽ ꓢꓲ ꓕꓲ ꓑꓹ ꓤ ꓡꓳ ꓖꓪ ꓓꓴ ꓬꓲ ꓐꓰ ꓬꓲ ꓪꓽ ꓠꓲꓹ ꓟ ꓗꓪ ꓓꓴ ꓡꓰ ꓠꓽ ꓐꓯ ꓖꓶˍ ꓠꓬ ꓟꓬꓽ ꓠꓬꓲ ꓙꓲ ꓖꓴ ꓙꓳˍ ꓟ ꓥ ꓡꓳ꓿ ꓠꓬꓲ ꓤ ꓠꓬꓲ ꓟ ꓐꓴ ꓠꓯꓸ ꓘꓴ ꓗꓪ ꓥ ꓟꓲ ꓟꓬꓽ ꓠꓬꓲ ꓠꓴ ꓠꓲꓹ ꓟꓬꓽ ꓡ ꓓꓴ ꓥ ꓟ ꓬꓲ ꓚꓱꓹ ꓥ ꓡꓳ꓿ ꓝꓮꓲ ꓠꓽ ꓐ ꓡꓲ ꓠꓬ ꓠꓴ ꓔꓯ ꓮ ꓡꓲ ꓟ ꓡꓰ ꓟꓸ ꓖꓶ ꓡ ꓡ꓿ ꓤ ꓠꓴ ꓤ ꓐꓴ ꓕꓲ ꓫꓵꓽ ꓫꓵꓽ ꓬꓲ ꓥꓳꓽ ꓡꓰ ꓕꓯ ꓮꓽ ꓐꓽ ꓮ ꓟ ꓣꓱꓽ ꓢꓴ ꓐꓴ ꓕꓱ ꓡꓱ ꓠ ꓠꓬꓲ ꓔꓬ ꓟ ꓙꓳˍ ꓡꓳ꓿ ꓕꓱ ꓡꓱ ꓟꓽ ꓠ ꓠꓬꓲ ꓪ ꓡꓰ ꓠꓹ ꓟ ꓥ ꓟꓲ ꓣꓳ ꓮꓽ ꓘꓶꓸ ꓜꓽ ꓟꓳ ꓛꓬ ꓟ ꓥ ꓡꓳ꓿ ꓝꓮꓲ ꓠꓽ ꓐ ꓥꓪꓽ ꓠꓬ ꓛꓳꓼ ꓬꓲ ꓪꓽ ꓤ ꓠꓴ ꓠꓬ ꓮꓽ ꓘꓶꓸ ꓓ ꓠꓴ ꓠꓬ ꓮꓸ ꓫꓵ ꓡꓲ ꓟꓽ ꓓ ꓐꓰ ꓕꓱ ꓡꓱ ꓐꓰ ꓔꓬ ꓟ ꓮꓽ ꓐꓽ ꓮ ꓟ ꓥ ꓟꓲ ꓙꓳˍ ꓡꓳ꓿ ꓐꓰ ꓠꓲꓹ ꓫꓵˍ ꓟ ꓠꓬ ꓕꓱ ꓗꓪ ꓮꓽ ꓐꓽ ꓮ ꓟ ꓣꓱꓽ ꓢꓴ ꓐꓴ ꓥꓪ ꓤ ꓟꓶ ꓥ ꓟꓲ ꓓ꓾ ꓥꓪ ꓤ ꓟꓶ ꓠꓴ ꓥ ꓟꓲ ꓬꓲꓻ ꓘꓴ ꓬꓲꓻ ꓐ ꓡ ꓡꓳ꓿ ꓮꓸ ꓫꓵ ꓗꓪ ꓥ ꓟꓲ ꓠꓴ ꓓꓻˍ ꓟ ꓡꓰ ꓐꓰ ꓢꓴ ꓤ ꓢꓴ ꓤ ꓟꓶ ꓥ ꓟꓲ ꓥꓪ ꓤ ꓟꓶ ꓪ ꓡꓰ ꓐꓰ ꓓꓻ ꓟ ꓥ ꓡꓳ ꓐꓰ ꓬꓲ ꓪꓽ ꓠꓬꓲ ꓗꓳꓸ ꓚ ꓗꓪ ꓙꓲˍ ꓟ ꓠꓲꓹ ꓟ ꓡꓳꓸ ꓟꓳ ꓪ ꓠꓹ ꓟ ꓐꓱ ꓶ ꓮ ꓐ ꓟ ꓣꓱꓽ ꓢꓲ ꓐꓴ ꓠꓬ ꓐꓯ ꓖꓶ ꓠ ꓗꓹ ꓟ ꓥ ꓡꓳ꓿ ꓝꓮꓲ ꓠꓽ ꓐ ꓛꓳ ꓠꓬ ꓦꓲ ꓘꓴꓽ ꓗꓪ ꓛꓲ ꓔꓯ ꓢꓲ ꓠꓴ ꓟꓸ ꓠꓲ ꓐꓰ ꓐꓯˍ ꓟ ꓕꓲ ꓖ ꓕꓲ ꓧꓪꓹ ꓞꓳ ꓤ ꓮꓽ ꓟꓬꓹ ꓔꓬ ꓟ ꓗꓪ ꓣꓳ ꓤ ꓣꓳ ꓠꓱ ꓡꓰ ꓬꓲ ꓛꓰ ꓥꓳ ꓛꓰ ꓬꓲ ꓗꓷ ꓡ ꓕꓯ ꓮ ꓐ ꓟ ꓣꓱꓽ ꓢꓲ ꓐꓴ ꓐꓯˍ ꓟ ꓫꓸ ꓪ ꓕꓱ ꓟ ꓠꓬ ꓠꓴ ꓦꓲ ꓘꓴꓽ ꓗꓪ ꓛꓲ ꓓꓽ ꓢꓲ ꓠꓴ ꓔꓯ ꓒ ꓠꓽ ꓟꓸ ꓠꓲ ꓐꓯˍ ꓟ ꓫꓸ ꓪ ꓥ ꓡꓳ꓿ ꓕꓱ ꓫꓸ ꓪ ꓔꓯ ꓠꓬ ꓐꓯ ꓟꓽ ꓓ꓿ ꓮ ꓡꓲ ꓔ ꓠꓲ ꓥ ꓐꓯ ꓠꓬ ꓣꓳ ꓮ ꓐ ꓮ ꓟ ꓣꓱꓽ ꓢꓴ ꓔꓯ ꓮꓽ ꓘꓶꓸ ꓙꓳ ꓟ ꓑꓶꓸ ꓓꓴ ꓦꓲ ꓘꓴꓽ ꓗꓪ ꓡ ꓙꓲ ꓟ ꓑꓶꓸ ꓟ ꓝꓮꓲ ꓠꓱꓸ ꓐꓰ ꓕꓲ ꓖ ꓗꓪ ꓙꓰ ꓠꓲꓹ ꓫꓵˍ ꓟ ꓠꓲꓹ ꓟ ꓕꓱ ꓡꓱ ꓗꓷ ꓡ ꓥꓳ꓿ ꓕꓱ ꓟ ꓔꓯ ꓥ ꓟꓲ ꓮ ꓐ ꓟ ꓣꓱꓽ ꓢꓲ ꓐꓴ ꓙ ꓟꓳ ꓓꓴ ꓬꓰ ꓡꓯ꓿ ꓝꓮꓲ ꓠꓽ ꓐ ꓫꓵꓽ ꓠꓬ ꓠꓴ ꓪꓴꓽ ꓡ ꓕꓲ ꓢꓷꓸ ꓢꓷꓸ ꓥꓳ ꓐꓰ ꓐꓯˍ ꓟ ꓤ ꓠꓴ ꓤ ꓪꓴ ꓕꓲ ꓫꓵꓽ ꓫꓵꓽ ꓟꓽ ꓢꓷꓸ ꓔ ꓕꓯ ꓮ ꓐ ꓟ ꓣꓱꓽ ꓢꓲ ꓐꓴ ꓙꓵꓽ ꓚꓱꓹ ꓠꓯꓸ ꓗꓪ ꓮꓽ ꓘꓶꓸ ꓖꓳ ꓧꓳꓽ ꓖꓶ ꓠ ꓔ ꓟ ꓥ ꓡꓳ꓿ ꓬꓲ ꓪꓽ ꓔꓯ ꓠꓴ ꓪꓴꓽ ꓡ ꓕꓽ ꓢꓷꓸ ꓢꓷꓸ ꓡ ꓥꓳ ꓐꓰ ꓟꓽ ꓐꓯ ꓐꓯ꓾ ꓥꓪ ꓤ ꓥꓪ ꓤ ꓟꓶ ꓕꓱ ꓟ ꓕꓱ ꓡꓱ ꓬꓰ ꓠꓬ ꓕꓱ ꓡꓱ ꓥ ꓡꓳ꓿ ꓕꓱ ꓡꓱ ꓬꓰ ꓕꓯ ꓢꓲ ꓠꓬꓲ ꓡ ꓠꓹ ꓟ ꓦꓬꓼ ꓠꓬꓲ ꓬꓲ ꓙꓵꓻ ꓠꓲꓹ ꓘꓴꓽ ꓗꓪ ꓙꓲˍ ꓟ ꓔꓯ ꓡꓰ ꓡꓳꓸ ꓟꓳ ꓢꓲ ꓙꓲˍ ꓟ ꓟꓬꓱꓽ ꓔꓯ ꓬꓰ ꓐ ꓡ ꓟ ꓥꓳ꓿ ꓢꓴ ꓡꓲ ꓣꓳ ꓔꓯ ꓠꓲꓹ ꓠꓴ ꓡ ꓥꓳ꓾ ꓪꓽ ꓪꓴꓽ ꓘꓳꓹ ꓡ ꓥꓳ ꓐꓰ ꓕꓱ ꓡꓱ ꓟꓸ ꓖꓶ ꓕꓯ ꓠꓬ ꓟꓬꓽ ꓠꓬꓲ ꓙꓲ ꓖꓴ ꓙꓳˍ ꓟ ꓥ ꓡꓳ꓿ ꓠꓻ ꓡꓳꓸ ꓘꓳ ꓣꓴ ꓖꓶ ꓡ ꓢꓴ ꓐꓴ ꓔꓯ ꓮꓽ ꓘꓶꓻ ꓫ ꓟꓳ ꓪ꓿ ꓠꓬꓲꓸ ꓠꓬꓲ ꓥꓪ ꓡꓰ ꓐꓯ ꓟꓸ ꓖꓶ ꓩꓴ ꓡ ꓟ ꓠꓬ ꓤ ꓠꓴ ꓤ ꓐꓴ ꓔꓯ ꓐꓯ ꓟꓽ ꓓ ꓟ ꓫꓸ ꓪ ꓫꓵꓻ ꓘꓶꓽ ꓗꓪ ꓐꓰ ꓐꓯ ꓟꓸ ꓖꓶ ꓩꓴ ꓡ ꓟ ꓥ ꓡꓳ꓿ ꓣꓳ ꓮꓽ ꓙꓵ ꓢꓴ ꓥ ꓟꓲ ꓠꓻ ꓡꓳꓸ ꓢꓲ ꓞꓳ ꓫꓱꓽ ꓙꓰ ꓓꓴ ꓬꓰ ꓡꓯ ꓐꓰ ꓐꓯ ꓩꓴ ꓡ ꓥꓳ꓿ ꓮꓽ ꓙꓵ ꓢꓴ ꓧꓪ ꓧꓪ ꓔꓬ꓿ ꓕꓱ ꓕꓲ ꓐꓽ ꓗꓪ ꓠꓬ ꓢꓲ-ꓢꓲ-ꓡꓲ-ꓬ ꓖꓴ ꓢꓲ ꓟꓲ ꓗꓪ ꓐꓰ ꓐꓯ ꓟꓸ ꓖꓶ ꓡ ꓟ ꓔꓶ ꓫꓵꓽ ꓔꓶ ꓙꓵꓽ ꓔꓶ ꓟ ꓚꓱꓹ ꓔꓯ ꓠꓻ ꓠꓹ ꓘꓳ ꓣꓴ ꓓꓴ ꓬꓰ ꓡꓯ꓿ RVA ꓡꓲ ꓢꓴ ꓢꓯꓼ ꓔꓯ ꓠꓻ ꓠꓹ ꓢꓰꓽ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ꓿ ꓠꓬꓲꓸ ꓠꓬꓲ ꓠꓬꓲ ꓠꓹ ꓟ ꓕꓲ ꓧꓪ ꓐꓯ ꓟꓴ ꓖꓶ ꓩꓴ ꓡ ꓔꓬ ꓟ ꓔꓶ ꓫꓵꓽ ꓔꓶ ꓙꓵꓽ ꓔꓶ ꓟ ꓚꓱꓹ ꓗꓪ ꓐꓰ ꓒ ꓦ ꓢꓴ ꓐꓳ ꓔꓶ ꓙꓴ ꓔꓯ ꓐꓯ ꓟꓴ ꓖꓶ ꓩꓴ ꓡ ꓥꓳ꓿ ꓒ ꓦ ꓬꓲ ꓪꓴꓸ ꓔꓶ ꓟ ꓟꓬꓱꓽ ꓔꓯ ꓐꓳ ꓔ ꓟ ꓟꓽ ꓙꓳ ꓥ ꓟꓲ ꓟꓬ ꓟꓸ ꓗꓴꓷꓼ ꓗꓪ ꓠꓬ ꓕꓲ ꓗꓴꓷꓼ ꓡꓱ ꓔꓶ ꓟ ꓥ ꓡꓳ꓿ ꓒ ꓦ ꓗꓪ ꓬꓲ ꓓꓽ ꓟ ꓚꓳ ꓐꓰ ꓬꓲ ꓤ ꓤ ꓚꓳ ꓐꓯ ꓢꓲ ꓠꓬꓲ ꓙꓰ ꓚꓳ ꓟ ꓥꓳ꓿ ꓬꓲ ꓤ ꓤ ꓚꓳ ꓗꓪ ꓠꓬ ꓬꓲ ꓞꓲ ꓬꓲ ꓒꓬꓽ ꓣꓳ ꓢꓲ ꓠꓬꓲ ꓬꓲ ꓐꓯ ꓟꓲ ꓮꓽ ꓘꓶꓸ ꓟꓽ ꓛꓱꓽ ꓠꓴ꓿ ꓒ ꓦ ꓬꓲ ꓓꓽ ꓟ ꓚꓳ ꓠꓬ ꓬꓲ ꓤ ꓤ ꓚꓳ ꓕꓯ ꓢꓲ ꓬꓲ ꓞꓲ ꓬꓲ ꓒꓬꓽ ꓪꓴꓽ ꓟ ꓡꓰ ꓟꓽ ꓞꓲ ꓬꓲ ꓐꓵꓽ ꓥ ꓟꓲ ꓟꓬꓽ ꓠꓬꓲ ꓛꓱꓽ ꓠꓴ ꓟ ꓥꓳ꓿ ꓒ ꓦ ꓬꓲ ꓓꓽ ꓟ ꓘꓴꓽ ꓗꓪ ꓡꓰ ꓬꓲ ꓞꓳ ꓠꓲꓹ ꓟ ꓬꓲ ꓞꓳ ꓮꓽ ꓘꓶꓸ ꓟꓽ ꓚꓳ ꓟ ꓐꓰ ꓬꓲ ꓞꓳ ꓮꓽ ꓟꓬꓹ ꓚꓳ ꓟ ꓐꓰ ꓢꓲ ꓢ ꓙꓰ ꓚꓳ ꓢꓰ ꓡꓳ꓿ ꓒ ꓦ ꓠꓬ ꓟꓬꓽ ꓟ ꓕꓲ ꓗꓪ ꓡꓱ ꓪ ꓝꓲꓸ ꓟꓵ ꓪ ꓓꓲ ꓟꓵ ꓮꓽ ꓙꓵ ꓗꓪ ꓔꓶ ꓐ ꓡ ꓟ ꓟꓵ ꓘꓳꓼ ꓮꓽ ꓙꓵ ꓗꓪ ꓔꓶ ꓐ ꓡ ꓟ ꓥ ꓡꓳ꓿ ꓖꓳ ꓡꓱ ꓥ ꓟꓲ ꓬꓲꓻ ꓙ ꓐꓱˍ ꓟ ꓗꓪ ꓠꓬ ꓔꓶ ꓒꓱ ꓡ ꓟꓽ ꓓ ꓟ ꓡꓰ ꓟꓽ ꓞꓲ ꓟꓲ ꓛꓬ ꓬꓲ ꓟꓲ ꓠꓬ ꓡꓯꓼ ꓡꓯ ꓗꓹ ꓟ ꓗꓪ ꓟꓲ ꓔꓶ ꓒꓱ ꓡ ꓫꓸ ꓟ ꓥꓳ꓿ ꓬꓲꓻ ꓙ ꓗ ꓡꓰ ꓢ ꓟ ꓧꓶꓽ ꓝꓲ ꓙꓳˍ ꓟ ꓗꓪ ꓟꓬꓽ ꓠꓬꓲ ꓔꓶ ꓒꓱ ꓡ ꓢ ꓡꓳ꓿ ꓒ ꓦ ꓔꓶ ꓓꓴ ꓐꓱ ꓶ ꓬꓲ ꓟꓲ ꓫꓬꓹ ꓕꓯ ꓬꓲ ꓟꓲ ꓠꓬ ꓧꓶꓸ ꓕꓯ ꓕꓯ ꓟꓽ ꓔꓶ ꓙ ꓠꓬꓲ ꓗꓷ ꓟ ꓟꓵ ꓥ ꓕꓯ ꓠꓽ ꓬꓲ ꓟꓲ ꓗꓳ ꓟ ꓗꓪ ꓙꓳˍ ꓟ ꓟꓳꓼ ꓤ ꓫꓵꓸ ꓤ ꓢꓲ ꓟꓶꓸ ꓓꓴ ꓮꓽ ꓙꓵ ꓙꓵꓻ ꓦ ꓗꓷ ꓢꓲ ꓫꓬꓻ ꓡꓰ ꓠꓽ ꓡꓲ ꓦ ꓗꓷ ꓠꓽ ꓔ ꓥ꓿ ꓟꓶꓽ ꓦ ꓦ ꓞꓲ ꓖꓴ ꓡꓲ ꓗꓸ ꓠꓯ ꓟꓲ ꓛꓬ ꓬꓲ ꓟꓲ ꓔꓯ ꓘꓪ ꓗꓷ ꓢꓲ ꓟꓲ ꓛꓬ ꓔꓯ ꓧꓶꓽ ꓡꓶꓹ ꓬꓲꓼ ꓗꓷ ꓠꓽ ꓔ ꓡꓳ꓿ ꓬꓲꓼ ꓓꓴ ꓡꓰˍ ꓕꓯ ꓦꓲ ꓡꓯꓼ ꓟ ꓠꓯꓸ ꓢꓲ ꓠꓬꓲ ꓡꓲ ꓡꓯꓼ ꓟ ꓗꓪ ꓐꓰ ꓞꓳ ꓡꓯꓼ ꓟ ꓗꓪ ꓞꓲ ꓪꓴꓽˍ ꓟ ꓬꓲ ꓘꓴ ꓔꓯ ꓓꓵꓽ ꓗꓷ ꓠꓽ ꓔ ꓡꓳ꓿ ꓬꓲ ꓘꓴ ꓕꓲ ꓘꓴ ꓡꓰ ꓕꓲ ꓘꓴ ꓞꓳ ꓑꓰ ꓞꓲ ꓗꓷ ꓶ ꓢꓲ ꓘꓪ ꓗꓷ ꓓꓵꓽ ꓗꓷ ꓠꓽ ꓔ ꓥ꓿ ꓬꓲ ꓘꓴ ꓘꓪ ꓓꓳ ꓡꓰ ꓓꓵꓽ ꓓꓳ ꓡꓰ ꓠꓬ ꓔꓶ ꓓꓴ ꓙꓽ ꓗꓷ ꓔ ꓟ ꓒ ꓦ ꓝꓲ ꓤ ꓤ ꓥ ꓠꓬ ꓬꓲ ꓡꓯꓼ ꓗꓸ ꓔꓯ ꓬꓲ ꓘꓴ ꓗꓪ ꓧꓳꓽ ꓗꓷ ꓢꓲ ꓡꓲ ꓐꓰ ꓗꓪ ꓞꓲ ꓠꓱ ꓦꓱꓽ ꓐꓰ ꓑꓲꓸ ꓗꓷ ꓠꓽ ꓔ ꓥ꓿ ꓔꓶ ꓔ ꓟ ꓞꓲ ꓕꓲ ꓠꓬꓲ ꓚꓳ ꓡ ꓕꓯ ꓩꓲ ꓞꓲ ꓟꓵꓽ ꓛꓵꓽ ꓧꓳꓽ ꓗꓷ ꓗꓷ ꓢꓲ ꓬꓲꓼ ꓙ ꓮꓽ ꓟꓬꓹ ꓧꓳꓽ ꓗꓷ ꓠꓽ ꓔ ꓡꓳ꓿ ꓗꓸ ꓠꓯ 11 ꓦ 12 ꓦ ꓞꓲ ꓕꓯ ꓬꓲ ꓝꓲ ꓔꓯ ꓝꓮꓲ ꓕꓲ ꓧꓪ ꓩꓲ ꓞꓲ ꓧꓳꓽ ꓗꓷ ꓠꓽ ꓔ ꓡꓳ꓿ ꓬꓲ ꓟꓲ ꓗꓪ ꓒ ꓦ ꓔꓶ ꓔ ꓟ ꓦ ꓐ ꓞꓳ ꓟ ꓚꓳ ꓡ ꓕꓯ ꓬꓲ ꓝꓲ ꓗꓪ ꓐꓰ ꓬꓲ ꓡꓯꓼ ꓒꓵꓽ ꓔꓳ ꓡ ꓡꓳ꓿ ꓔꓳ ꓡ ꓟ ꓬꓲ ꓡꓯꓼ ꓒꓵꓽ ꓠꓬ ꓕꓲ ꓑꓰ ꓞꓲ ꓫꓵꓼ ꓡ ꓕꓯ ꓓꓶꓽ ꓦ ꓗꓷ ꓓꓶꓽ ꓔ ꓟ ꓗꓪ ꓠꓬ ꓬꓲ ꓒꓬꓽ ꓡꓯꓸ ꓮꓽ ꓟꓬꓹ ꓠꓱꓽ ꓡ ꓓꓴ ꓥꓳ꓿ ꓓꓶꓽ ꓔ ꓟ ꓗꓪ ꓬꓲ ꓪꓴꓸ ꓠꓴ ꓠꓱꓽ ꓡ ꓢꓲ ꓝꓲꓼ ꓔ ꓡ ꓕꓯ ꓠꓬ ꓠꓯꓸ ꓘꓪ ꓗꓪ ꓟ ꓬꓲ ꓒꓬꓽ ꓕꓲ ꓒꓬꓽ ꓔꓯ ꓚꓰ ꓔ ꓢꓲ ꓞꓲꓼ ꓗꓷ ꓠꓽ ꓔ ꓥ꓿ ꓖꓳ ꓡꓱ ꓬꓲ ꓒꓬꓽ ꓕꓲ ꓒꓬꓽ ꓚꓰ ꓔ ꓟ ꓠꓬ ꓬꓲ ꓪꓴꓸ ꓠꓴ ꓝꓮꓲ ꓠꓱꓽ ꓡ ꓠꓹ ꓟ ꓥ ꓡꓳ꓿ ꓖꓳ ꓡꓱ ꓥ ꓟꓲ ꓒ ꓦ ꓔꓯ ꓠꓬ ꓞꓳ ꓒꓴ ꓜꓲ ꓡꓰ ꓐꓰ ꓬꓲ ꓡꓯꓼ ꓗꓸ ꓬꓲ ꓞꓲ ꓔꓯ ꓮꓽ ꓟꓬꓹ ꓒꓬꓽ ꓗꓷ ꓟ ꓔ ꓒꓬꓽ ꓖꓶˍ ꓟ ꓟꓽ ꓜꓳꓽ ꓕꓯ ꓠꓽ ꓬꓲ ꓜꓲ ꓫꓬꓹ ꓗꓪ ꓞꓲ ꓗꓷ ꓡꓰ ꓗꓪ ꓡꓳ꓿ ꓖꓳ ꓡꓱ ꓥ ꓟꓲ ꓬꓲ ꓡꓯꓼ ꓗꓸ ꓬꓲ ꓞꓲ ꓔꓯ ꓠꓽ ꓣꓳ ꓦ ꓗꓷ ꓐ ꓡ ꓡꓳ꓿ ꓒ ꓦ ꓝꓲ ꓠꓬ ꓔꓶ ꓔ ꓟ 25 ꓘꓳꓼ ꓙꓳ ꓡ ꓕꓯ ꓬꓲ ꓜꓲ ꓟꓳꓽ ꓡꓰ ꓢꓲ ꓠꓬꓲ ꓬꓲ ꓪꓴꓸ ꓠꓴ ꓮꓽ ꓟꓬꓹ ꓟꓽ ꓓꓴꓽ ꓗꓷ ꓡꓰ ꓗꓪ ꓟ ꓪꓴꓸ ꓠꓬꓲ ꓬꓲ ꓫꓵꓼ ꓔꓶ ꓗꓷ ꓠꓽ ꓔ ꓥ꓿ ꓮ ꓟꓶ ꓐꓯ ꓟꓴ ꓖꓶ ꓗꓷ ꓟ ꓠꓬ ꓔꓶ ꓫꓴ ꓔꓶ ꓙꓰ ꓔꓶˍ ꓟ ꓚꓴ ꓗꓪ ꓐꓰ ꓒ ꓦ ꓝꓲ ꓔꓶ ꓙꓴ ꓔꓯ ꓐꓯ ꓟꓴ ꓖꓶ ꓩꓴ ꓡ ꓟ ꓥ ꓡꓳ꓿ ꓠꓽ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫ ꓟꓳ ꓪ꓿ ꓕꓲ ꓕꓲ ꓐꓽ ꓗꓪ ꓠꓬ ꓮ ꓣꓱ ꓡꓰ ꓢꓲ ꓢꓰꓽ ꓔꓯ ꓠꓽ ꓠꓹ ꓢꓰꓽ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓴ ꓟꓴ ꓗꓪ ꓡꓰ ꓫꓴ ꓔꓯ ꓒꓴ ꓖꓶ ꓩꓴ ꓡ ꓥꓳ꓿ ꓠꓽ ꓠꓹ ꓘꓳ ꓣꓴ ꓢꓲ ꓢꓰꓽ ꓪ ꓣꓳ ꓔꓲ ꓬꓲ ꓡꓰ ꓮꓽ ꓙꓵ ꓢꓴ ꓧꓪ ꓧꓪ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓴ ꓘꓶ ꓝꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓴ ꓘꓶ ꓝꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓞꓳ ꓙꓳˍ ꓟ꓾ ꓟꓴ ꓗꓴꓸ ꓐꓰ ꓕꓲ ꓡꓬ ꓞꓳ ꓙꓳˍ ꓟ꓿ ꓕꓲ ꓫꓵꓽ ꓐꓱ ꓶ ꓟꓳ ꓫꓵꓽ ꓐꓯ